ꓟ ꓣꓳ ꓡꓲ ꓢꓴ ꓬꓲꓼ ꓤ ꓠꓬꓲ ꓤ ꓐꓴ ꓔꓯ ꓙꓳ ꓢ ꓟꓲ ꓗꓪ ꓐꓰ ꓧꓪꓸ ꓧꓪ ꓐꓯ ꓢꓲ ꓠꓲ ꓬꓲ-ꓩꓴ-ꓢꓴ ꓕꓳ ꓶ 5 ꓕꓱ 16 ꓝꓲꓸ ꓗꓪ ꓐꓳ ꓔ ꓟ ꓟꓸ ꓟꓲ ꓗꓪ ꓐꓰ ꓝꓮꓲ ꓕꓲ ꓧꓪ ꓦ ꓗꓪ ꓢꓯꓼ ꓪꓽ ꓪ ꓠꓹ ꓟ ꓐꓱ ꓶ ꓢꓯꓼ ꓖꓶ ꓠꓲꓹ ꓫꓵˍ ꓡꓳ꓿ ꓟꓸ ꓟꓲ ꓕꓱ ꓟ ꓗꓪ ꓮ ꓡꓲ ꓐꓰ ꓐꓳ ꓔ ꓡꓳ ꓐꓰ ꓐꓯ ꓕꓯ ꓠꓬ ꓣꓳ ꓡꓲ ꓢꓴ ꓟꓸ ꓟꓲ ꓗꓪ ꓠꓬ ꓥꓶˍ ꓟ ꓦꓬꓼ ꓠꓬꓲ ꓥ ꓟ ꓑꓶꓸ ꓓꓴ ꓦꓬꓼ ꓠꓬꓲ ꓕꓱ ꓟ ꓔꓯ ꓕꓽ ꓒꓲꓼ ꓬꓰ ꓝꓲ ꓐꓰ ꓐꓳ ꓔ ꓡꓳ꓿ ꓟꓸ ꓟꓲ ꓬꓲ ꓚꓰ ꓗꓪ ꓠꓬ ꓥꓶˍ ꓟ ꓦꓬꓼ ꓠꓬꓲ ꓥ ꓟ ꓑꓶꓸ ꓓꓴ ꓦꓬꓼ ꓠꓬꓲ ꓕꓱ ꓟ ꓔꓯ ꓠꓴ ꓢꓲ ꓣꓴ ꓐꓰ ꓐꓯ ꓔ ꓡꓳ ꓟꓳ꓿ ꓮ ꓔꓬ ꓟꓽ ꓫꓵ ꓡꓯꓽ ꓘꓳ ꓟ ꓡꓰ ꓐꓰ ꓗꓹ ꓟꓳ꓿ ꓜꓽ ꓜꓲꓼ ꓠꓹ ꓟ ꓐꓱ ꓶ ꓪꓴ-ꓢ ꓠꓱ ꓠꓲꓹ ꓗꓪ ꓐꓰ ꓢꓯꓼ ꓖꓶ ꓠꓲꓹ ꓫꓵˍ ꓡꓳ꓿ ꓣꓳ ꓔꓯ ꓪꓴ-ꓢ ꓡꓰ ꓟꓲ ꓠꓯ ꓗꓪ ꓡ ꓞꓳ ꓕꓲ ꓧꓪꓹ ꓒꓲꓼ ꓡ ꓝꓲˍ ꓟ ꓠꓬ ꓠꓬꓲꓽ ꓧꓪꓹ ꓠꓬ ꓒꓲꓼ ꓟꓽ ꓓ ꓟꓳ꓿ ꓕꓲ ꓧꓪꓹ ꓡꓰ ꓒꓲꓼ ꓪ ꓟ ꓥ ꓡꓳ꓿ ꓖꓳ ꓟ ꓑꓶꓸ ꓓꓴ ꓕꓱ ꓡꓱ ꓡ ꓞꓳ ꓜꓲ ꓕꓲ ꓜꓲ ꓕꓲ ꓧꓪꓹ ꓒꓲꓼ ꓪ ꓟ ꓗꓪ ꓦꓬꓼ ꓠꓬꓲ ꓕꓱ ꓟ ꓠꓬ ꓕꓲ ꓠꓬꓲ ꓐꓲ ꓕꓲ ꓠꓬꓲ ꓖꓴ ꓬꓰ ꓔꓬ ꓡꓳ꓿ ꓣꓳ ꓬꓲꓼ ꓔ ꓔꓬ ꓟ ꓑꓶꓸ ꓓꓴ ꓬꓲ ꓚꓬꓴ ꓦꓬꓼ ꓠꓬꓲ ꓠꓴ ꓕꓽ ꓗꓳꓹ ꓬꓰ ꓐꓰ ꓐꓯ ꓟꓽ ꓓ ꓟꓳ꓿ ꓣꓳ ꓬꓲꓼ ꓔ ꓔꓬ ꓥ ꓟꓲ ꓜꓽ ꓔꓬ ꓥ ꓟꓲ ꓟꓽ ꓬꓲꓼ ꓔ ꓔꓬ ꓥ ꓟꓲ ꓮ ꓡꓲ ꓔꓬ ꓔꓬ ꓥ ꓟꓲ ꓦꓬꓼ ꓠꓬꓲ ꓕꓱ ꓟ ꓠꓬ ꓙꓰ ꓔꓬ ꓟ ꓥ ꓡꓳ꓿ ꓖꓴ ꓬꓰ ꓔꓬ ꓟ ꓥ ꓡꓳ꓿ ꓗꓳꓸ ꓡ ꓟ ꓗꓳꓸ ꓬꓰ ꓟ ꓦꓬꓼ ꓠꓬꓲ ꓔꓯ ꓣꓳ ꓝꓮꓲ ꓟꓽ ꓪ ꓓꓳ ꓟꓳ꓿ ꓖꓳ ꓟ ꓑꓶꓸ ꓓꓴ ꓬꓲ ꓚꓬꓴ ꓕꓯ ꓟ ꓮ ꓘꓶꓸ ꓒꓵꓽˍ ꓡꓳ꓿ ꓖꓳ ꓟ ꓑꓶꓸ ꓓꓴ ꓕꓱ ꓡꓱ ꓫꓵꓽ ꓒꓵꓽˍ ꓟ ꓬꓲ ꓚꓬꓴ ꓕꓯ ꓟ ꓔꓯ ꓢꓲꓽ ꓫꓬ ꓕꓳ ꓶ ꓕꓱ ꓟ ꓗꓪ ꓮ ꓡꓲ ꓐꓰ ꓣꓳ ꓔꓯ ꓬꓲꓼ ꓠꓬꓲꓸ ꓖꓶ ꓔ ꓡꓳ ꓐꓰ ꓐꓯ ꓕꓯ ꓠꓬ ꓮ ꓟꓶ ꓦꓬꓼ ꓠꓬꓲ ꓕꓱ ꓟ ꓠꓬ ꓥꓶˍ ꓟ ꓦꓬꓼ ꓠꓬꓲ ꓥ ꓡꓳ ꓙꓳ꓿ ꓖꓳ ꓟ ꓑꓶꓸ ꓓꓴ ꓠꓴ ꓢꓲ ꓣꓴ ꓗꓴꓸ ꓞꓲ ꓐꓰ ꓐꓯ ꓔ ꓡꓳ꓿ ꓖꓳ ꓟ ꓑꓶꓸ ꓓꓴ ꓬꓲꓼ ꓤ ꓠꓬꓲ ꓤ ꓐꓴ ꓠꓬꓲꓸ ꓠꓬꓲ ꓣꓳ ꓔꓯ ꓪꓴ-ꓢ ꓡꓰ ꓖꓶ ꓔ ꓟ ꓦꓬꓼ ꓠꓬꓲ ꓬꓲ ꓚꓬꓴ ꓕꓯ ꓟ ꓔꓯ ꓮꓽ ꓔꓳ ꓔꓳ ꓟꓽ ꓗꓷ ꓬꓰ ꓠꓹ ꓟ ꓐꓱ ꓶ꓾ ꓮꓽ ꓔꓳ ꓔꓳ ꓒꓬꓹ ꓡꓳ ꓖꓶˍ ꓟ ꓟꓽ ꓗꓷ ꓬꓰ ꓠꓹ ꓟ ꓐꓱ ꓶ꓾ ꓣꓳ ꓔꓯ ꓪꓴ-ꓢ ꓡꓰ ꓶꓼ ꓤ ꓫꓴꓹ ꓤ ꓖꓶ ꓡ ꓕꓯ ꓣꓳ ꓠꓬ ꓞꓲ ꓐꓱ ꓕꓲ ꓐꓱ ꓔꓲ ꓖꓶ ꓡꓲꓸ ꓖꓶˍ ꓟ ꓡꓰ ꓐꓰ ꓣꓳ ꓔꓯ ꓖꓶ ꓔ ꓟ ꓬꓲ ꓚꓬꓴ ꓕꓲ ꓠꓬꓲ ꓗꓪ ꓠꓬꓲꓽ ꓝꓲ ꓡꓲ ꓙꓱ ꓗꓪ ꓠꓬꓲꓽ ꓙꓱ ꓠꓲ ꓡꓲ ꓞꓲ ꓧꓶ ꓐꓯˍ ꓟ ꓞꓲ ꓐꓱ ꓕꓲ ꓐꓱ ꓥ ꓟꓲ ꓪꓴ-ꓢ ꓔꓯ ꓫꓸ ꓟꓳˍ ꓟ ꓗꓪ ꓐꓰ ꓔꓲ ꓖꓶ ꓡꓲꓸ ꓖꓶ ꓐ ꓡ ꓝꓲ ꓐꓰ ꓢꓯꓼ ꓖꓶ ꓠꓲꓹ ꓫꓵˍ ꓡꓳ꓿ ꓕꓱ ꓡꓱ ꓔꓲ ꓖꓶ ꓡꓲꓸ ꓖꓶˍ ꓕꓯ ꓠꓴ ꓦꓬꓼ ꓠꓬꓲ ꓕꓱ ꓟ ꓔꓯ ꓥ ꓟꓲ ꓢ ꓢ ꓐꓰ ꓗꓳꓹ ꓠꓹ ꓟ ꓐꓱ ꓪꓴ-ꓢ ꓡꓰ ꓙꓽ ꓖꓶ ꓐ ꓡ ꓡꓳ ꓐꓰ ꓢꓯꓼ ꓖꓶ ꓠꓲꓹ ꓫꓵˍ ꓡꓳ꓿ ꓥꓪ ꓥ ꓟꓲ ꓤ ꓟꓶ ꓡꓯꓸ ꓦꓬꓼ ꓠꓬꓲ ꓗꓪ ꓕꓱ ꓡꓱ ꓪꓴ-ꓢ ꓠꓲ ꓬꓲ ꓙꓱ ꓣꓴ ꓢꓲ ꓠꓲ ꓥꓪ ꓦꓬꓼ ꓠꓬꓲ ꓗꓳꓹ ꓖꓶˍ ꓟ ꓑꓶꓸ ꓓꓴ ꓮ ꓟꓶ ꓥꓪ ꓟꓳꓽ ꓡ ꓕꓯ ꓥ ꓟꓲ ꓪꓴ-ꓢ ꓠꓯꓸꓼ ꓗꓪ ꓟꓳꓸ ꓕꓱ ꓡꓱ ꓪꓴ-ꓢ ꓟꓲꓽ ꓬꓰ ꓢꓲ ꓠꓲ ꓢ ꓢ ꓐꓰ ꓗꓳꓸ ꓠꓹ ꓟ ꓐꓱ ꓪꓴ-ꓢ ꓡꓰ ꓕꓱ ꓡꓱ ꓙ ꓖꓶ ꓡ ꓡꓳ꓿ ꓖꓳ ꓟ ꓑꓳꓸ ꓓꓴ ꓠꓬꓲꓸ ꓠꓬꓲ ꓣꓳ ꓪꓴ-ꓢ ꓔꓯ ꓔꓲ ꓖꓶ ꓖꓶˍ ꓟ ꓬꓲ ꓙꓵꓻ ꓪꓴ-ꓢ ꓔꓯ ꓫꓸ ꓟꓳ ꓢꓲ ꓠꓲ ꓔꓲ ꓖꓶ ꓡꓲꓸ ꓖꓶˍ ꓟ ꓔꓲ ꓒꓴ ꓮꓽ ꓔꓳ ꓟꓽ ꓗꓷ ꓬꓰ ꓟꓳ ꓣꓳ ꓐꓱ ꓶ ꓶꓼ ꓤ ꓫꓴꓹ ꓤ ꓓꓽ ꓟ ꓥ ꓡꓳ꓿ ꓖꓳ ꓟ ꓑꓳꓸ ꓓꓴ ꓣꓳ ꓢꓯꓼ ꓕꓵꓼˍ ꓟ ꓗꓪ ꓐꓰ ꓪ ꓜꓽˍ ꓟ ꓟꓽ ꓥ꓾ ꓣꓳ ꓮ ꓘꓶꓸ ꓬꓰ ꓐ ꓡ ꓟ ꓗꓪ ꓐꓰ ꓪ ꓜꓽˍ ꓟ ꓟꓽ ꓥ ꓟꓳ꓿ ꓪꓴ-ꓢ ꓠꓲ ꓙꓻ ꓡꓯꓽ ꓘꓳˍ ꓟ ꓗꓪ ꓐꓰ ꓪꓴ-ꓢ ꓠꓲ ꓬꓲ ꓙꓵꓻ ꓣꓴˍ ꓟ ꓗꓪ ꓐꓰ ꓪꓴ-ꓢ ꓣꓱꓽ ꓛꓰ ꓗꓪ ꓐꓰ ꓣꓳ ꓠꓬ ꓘꓳ ꓣꓴ ꓟꓶˍ ꓟ ꓥ ꓡꓳ꓿ ꓖꓳ ꓟ ꓑꓳꓸ ꓓꓴ ꓬꓲꓼ ꓤ ꓠꓬꓲ ꓤ ꓐꓴ ꓣꓳ ꓔꓯ ꓪꓴ-ꓢ ꓡꓰ ꓖꓶ ꓔ ꓟ ꓬꓲ ꓙꓵꓻ ꓕꓯ ꓟ ꓔꓯ ꓙꓲˍ ꓟ ꓗꓪ ꓣꓳ ꓠꓬ ꓣꓱꓽ ꓐ ꓡ ꓝꓲ ꓐꓰ ꓢꓯꓼ ꓖꓶ ꓠꓲꓹ ꓫꓵˍ ꓡꓳ꓿ ꓥꓪ ꓔꓯ ꓟꓸ ꓟꓲ ꓟꓸ ꓖꓶ ꓢꓴ ꓥꓪ ꓟꓸ ꓒ ꓬꓲ ꓡꓰ ꓕꓲ ꓧꓪꓹ ꓥꓪ ꓔꓯ ꓢꓲ ꓙ ꓟꓳ ꓙˍ ꓟ ꓡ ꓞꓳ ꓕꓲ ꓣꓳ ꓙ ꓖꓴ ꓗꓪ ꓐꓰ ꓢꓯꓼ ꓖꓶ ꓠꓲꓹ ꓫꓵˍ ꓡꓳ꓿ ꓬꓲ ꓠꓬ ꓧꓪꓽ ꓠꓯ ꓒ ꓥ ꓡꓳ꓿ ꓧꓪꓽ ꓠꓯ ꓒ ꓬꓲ ꓠꓬ ꓮ ꓕꓯ ꓥ ꓟꓲ ꓬꓲ ꓠꓬ ꓗꓴ ꓙꓱꓹ ꓗꓪ ꓟꓸ ꓟꓲ ꓚ ꓢꓴ ꓥ ꓡꓳ꓿ ꓖꓳ ꓠꓬ ꓬꓲ ꓠꓬ ꓗꓴ ꓙꓱꓹ ꓗꓪ ꓟꓸ ꓟꓲ ꓟꓽ ꓚ ꓢꓲꓽ ꓗꓳ ꓡꓳ ꓗꓪ ꓦꓰꓼ ꓙꓲ ꓠꓲ ꓗꓴ ꓙꓱꓹ ꓗꓪ ꓬꓲ ꓠꓬ ꓕꓱ ꓡꓱ ꓢ ꓡ ꓙꓵꓽ ꓕꓯ ꓢꓳ ꓟꓽ ꓓꓯ ꓢꓲꓽ ꓗꓳ ꓡꓳ ꓗꓪ ꓖꓳ ꓗꓪ ꓓꓵꓽ ꓢꓲ ꓠꓲ ꓬꓲ ꓠꓬ ꓕꓲ ꓙꓵꓹ ꓕꓲ ꓙꓵꓹ ꓪꓴ-ꓢ ꓠꓲ ꓕꓱ ꓡꓱ ꓙ ꓡꓯꓽ ꓘꓳˍ ꓡꓳ꓿ ꓙ ꓡꓯꓽ ꓘꓳ ꓓꓴ ꓕꓯ ꓢꓲ ꓠꓲ ꓬꓲ ꓠꓬ ꓢ ꓡ ꓙꓵꓽ ꓕꓯ ꓢꓳ ꓗꓪ ꓕꓱ ꓡꓱ ꓓꓯ ꓬꓰˍ ꓡꓳ꓿ ꓖꓳ ꓠꓬ ꓕꓲ ꓠꓬꓲ ꓙꓳˍ ꓕꓯ ꓬꓲ ꓪꓴ-ꓢ ꓠꓲ ꓕꓱ ꓡꓱ ꓙ ꓡꓯꓽ ꓘꓳ ꓔꓬ ꓟ ꓬꓲ ꓙꓵꓹ ꓗꓪ ꓟꓳ ꓐꓹ ꓐ ꓪꓴ-ꓢ ꓡꓰ ꓬꓲ ꓔꓯ ꓫꓸ ꓕꓱ ꓡꓳ ꓙꓳ꓿ ꓮ ꓡꓲ ꓫꓸ ꓕꓱ ꓡꓳ ꓐꓰ ꓐꓯ ꓕꓯ ꓠꓬ ꓝꓮꓲ ꓞꓲ ꓥꓪꓽ ꓧꓶ ꓬꓲ ꓙꓵꓹ ꓖꓶ ꓡꓯ ꓐꓰ ꓫꓸ ꓕꓱ ꓡꓳ ꓙꓳ꓿ ꓖꓳ ꓠꓬ ꓬꓲ ꓠꓬ ꓬꓲ ꓢ ꓡ ꓙꓵꓽ ꓢꓴ ꓢꓲ ꓤ ꓐꓴ ꓔꓯ ꓐꓯ ꓢꓲ ꓠꓲ ꓟꓳ ꓠꓴ ꓪꓽ ꓕꓱ ꓡꓱ ꓧꓳꓽ ꓪꓴꓸ ꓟꓳ ꓥꓪ ꓝꓮꓲ ꓞꓲ ꓥꓪꓽ ꓧꓶ ꓕꓯ ꓠꓬ ꓓꓳ ꓡ ꓢꓲ ꓠꓲ ꓥꓪ ꓠꓬꓲ ꓖꓴ ꓗꓪ ꓠꓬꓲ ꓔ ꓡ ꓠꓲ ꓐꓰ ꓐꓯ ꓢꓲ ꓠꓲ ꓬꓲ ꓠꓬ ꓖꓳ ꓘꓴꓽ ꓠꓯꓸ ꓗꓪ ꓬꓲ ꓠꓬ ꓝꓮꓲ ꓞꓲ ꓥꓪꓽ ꓧꓶ ꓪꓴ-ꓢ ꓡꓰ ꓬꓲ ꓔꓯ ꓓꓰꓽˍ ꓟ ꓡꓰ ꓐꓰ ꓬꓲ ꓕꓱ ꓡꓱ ꓪꓽ ꓘꓴ ꓔꓬ ꓕꓯ ꓠꓬ ꓗꓴ ꓙꓱꓹ ꓠꓬꓲ ꓞꓲ ꓧꓶ ꓗꓷ ꓬꓰ ꓕꓯ ꓠꓬ ꓬꓲ ꓠꓬꓲ ꓔ ꓔꓬ ꓟ ꓠꓬꓲ ꓔ ꓖꓴ ꓖꓳ ꓟ ꓗꓪ ꓠꓬ ꓐꓳ ꓢꓲꓽ ꓑꓳ ꓡꓳ ꓙꓳ꓿ ꓮꓸ ꓫꓵ ꓔ ꓠꓲ ꓥ ꓡꓳ ꓐꓰ ꓐꓯ ꓕꓯ ꓠꓬ ꓬꓲ ꓔꓯ ꓟꓬ ꓔꓳꓸ ꓢꓲ ꓛꓴꓽ ꓙꓳ ꓢꓴ ꓕꓲ ꓣꓳ ꓡꓰ ꓪꓽ ꓕꓴ ꓔ ꓟ ꓥ ꓐ ꓐꓰ ꓐꓯ ꓫꓵ꓿ ꓖꓳ ꓠꓬ ꓬꓲ ꓪꓴ-ꓢ ꓡꓰ ꓓꓰꓽˍ ꓟ ꓬꓲ ꓙꓵꓹ ꓕꓯ ꓟ ꓬꓲ ꓪꓴ-ꓢ ꓔꓯ ꓖꓶ ꓖꓶˍ ꓟ ꓑꓳꓸ ꓓꓴ ꓬꓲ ꓫꓵꓻ ꓠꓹ ꓟ ꓗꓪ ꓐꓰ ꓡꓲ ꓬꓰˍ ꓟ ꓥ ꓡꓳ꓿ ꓕꓱ ꓟ ꓗꓪ ꓐꓰ ꓠꓬꓲꓸ ꓠꓬꓲ ꓣꓳ ꓡꓲ ꓢꓴ ꓬꓲꓼ ꓤ ꓠꓬꓲ ꓤ ꓐꓴ ꓔꓯ ꓥ ꓟꓲ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓴ ꓪꓴ-ꓢ ꓔꓯ ꓬꓲ ꓙꓵꓸ ꓖꓶ ꓖꓶˍ ꓟ ꓠꓬ ꓮꓽ ꓔꓳ ꓟꓽ ꓗꓷ ꓬꓰ꓿ ꓠꓴ ꓫꓵꓻ ꓠꓹ ꓟ ꓗꓪ ꓐꓰ ꓡꓲ ꓬꓰ ꓠꓹ ꓟ ꓐꓱ ꓖꓶ꓾ ꓠꓴ ꓫꓸ ꓟ ꓗꓪ ꓐꓰ ꓡꓲ ꓬꓰ ꓠꓹ ꓟ ꓐꓱ ꓖꓶ꓾ ꓠꓴ ꓪꓴꓽ ꓧꓶ ꓢꓲ ꓠꓲ ꓬꓰ ꓠꓹ ꓟ ꓗꓪ ꓢꓸ ꓢꓸ ꓐꓰ ꓪ ꓠꓹ ꓟ ꓐꓱ ꓖꓶ꓾ ꓪꓴ-ꓢ ꓠꓲ ꓠꓴ ꓬꓲ ꓙꓵꓸ ꓖꓶ ꓬꓲ ꓙꓵꓸ ꓕꓯ ꓟ ꓞꓲ ꓐꓱ ꓕꓲ ꓐꓱ ꓥ ꓟꓲ ꓪꓴ-ꓢ ꓔꓯ ꓔꓲ ꓖꓶ ꓐ ꓡ ꓝꓲ꓿ ꓕꓱ ꓡꓱ ꓔꓲ ꓖꓶˍ ꓟ ꓗꓪ ꓐꓰ ꓠꓴ ꓦꓬꓼ ꓠꓬꓲ ꓗꓪ ꓢꓸ ꓢꓸ ꓐꓰ ꓗꓳꓹ ꓪ ꓠꓹ ꓟ ꓐꓱ ꓶ ꓶꓼ ꓫꓬ ꓪ ꓝꓲ ꓐꓰ ꓪꓴ-ꓢ ꓠꓱ ꓠꓲꓹ ꓗꓪ ꓐꓰ ꓪꓴ-ꓢ ꓐꓯ ꓘꓶꓽ ꓗꓪ ꓐꓰ ꓢꓯꓼ ꓖꓶ ꓠꓲꓹ ꓫꓵˍ ꓡꓳ꓿ ꓢꓲꓽ ꓫꓬ ꓕꓳ ꓶ ꓗꓪ ꓓ-ꓠꓲ-ꓡꓲ ꓐꓴ ꓓ-ꓪꓵ ꓐꓴ ꓟꓳ ꓮ ꓡꓲ ꓐꓰ ꓪꓴ-ꓢ ꓠꓲ ꓙꓻ ꓡꓯꓽ ꓘꓳˍ ꓟ ꓬꓲ ꓚꓱꓹ ꓖꓶˍ ꓟ ꓗꓪ ꓐꓰ ꓮ ꓡꓲ ꓐꓰ ꓟꓲ ꓓꓳꓽ ꓙꓳˍ ꓟ ꓮ ꓡꓲ ꓐꓰ ꓧꓪꓸ ꓬꓰˍ ꓟ ꓮ ꓡꓲ ꓐꓰ ꓬꓲ ꓪꓽ ꓔꓯ ꓪꓴ-ꓢ ꓡꓰ ꓛꓵꓽ ꓔꓳˍ ꓟ ꓙ ꓖꓴ ꓣꓳ ꓵ ꓠꓬꓲ ꓢꓲ ꓔ ꓢꓴ ꓥ ꓡꓳ꓿ ꓖꓳ ꓟ ꓑꓳꓸ ꓓꓴ ꓟꓸ ꓟꓲ ꓕꓱ ꓟ ꓗꓪ ꓐꓰ ꓢꓯꓼ ꓪ ꓒꓲꓼ ꓡ ꓝꓲ ꓮꓽ ꓟꓬꓹ ꓢꓯꓼ ꓖꓶ ꓠꓲꓹ ꓫꓸ ꓡꓳ꓿ ꓜꓽ ꓜꓲꓼ ꓐ ꓡ ꓝꓲ ꓐꓰ ꓪꓴ-ꓢ ꓠꓲ ꓠꓲꓹ ꓗꓪ ꓐꓰ ꓢꓯꓼ ꓖꓶ ꓩꓴ ꓡ ꓡꓳ꓿